ᱥᱟᱵᱮᱱ ᱠᱚᱜᱮ ᱡᱚᱦᱟᱨ᱾ ᱟᱞᱮᱭᱟᱜ ᱦᱚ ᱜᱮᱭᱟᱱ ᱵᱟᱜᱟᱱ ᱪᱮᱱᱮᱞ ᱛᱮ ᱟᱯᱮ ᱥᱟᱵᱮᱱ ᱠᱚ ᱥᱟᱹᱜᱩᱱ ᱮᱞᱟ ᱫᱟᱨᱚᱢ᱾ 30 ᱥᱮᱯᱴᱮᱢᱵᱚᱨ ᱫᱚ ᱥᱚᱵᱟᱣᱚᱜ ᱛᱟᱱᱟ ᱟᱱᱴᱤ ᱥᱩᱭᱥᱟᱭᱤᱰ ᱰᱮ, ᱚᱠᱚᱱ ᱟᱵᱚ ᱠᱟᱡᱮ world suicide prevention day. ᱟᱡᱽᱜᱮ ᱨᱮᱫᱚ ᱟᱛᱢᱚᱦᱚᱛᱭᱟ ᱨᱚᱠᱷᱭᱟ ᱞᱟᱜᱮᱫ ᱪᱤ ᱵᱟᱪᱟᱣ ᱞᱟᱜᱮᱫ ᱥᱚᱛᱚᱨᱠᱚᱛᱟ ᱚᱵᱚᱞᱚᱢᱵᱚᱱ ᱛᱮᱭᱟᱜ ᱦᱤᱥᱟᱹᱵ ᱛᱮ ᱯᱨᱤᱛᱷᱤᱵᱤ ᱥᱟᱨᱟ ᱨᱮ ᱛᱤᱥᱤᱝ ᱮᱫ ᱫᱤᱱ ᱯᱟᱞᱚᱱ ᱦᱚᱵᱟᱣᱟ᱾ ᱟᱵᱚ ᱵᱚ ᱠᱟᱡᱮ ᱫᱟᱭᱮ ᱛᱤᱥᱤᱝ ᱮᱫ ᱫᱤᱱ ᱫᱚ ᱡᱤᱵᱚᱱ ᱵᱟᱪᱟᱣ ᱛᱮᱭᱟᱜ ᱢᱮᱸᱰᱚ ᱫᱤᱱ᱾ WHO ᱨᱮᱭᱟᱜ ᱨᱤᱯᱳᱨᱴ ᱵᱚ ᱢᱟᱱᱟᱛᱤᱝ ᱨᱮᱫᱚ ᱮᱱᱟ ᱦᱤᱥᱟᱹᱵ ᱛᱮ ᱯᱨᱚᱛᱮᱠ 40 ᱥᱮᱠᱮᱱᱰ ᱨᱮ ᱯᱨᱤᱛᱷᱤᱵᱤ ᱨᱮᱭᱟᱜ ᱚᱠᱚᱱ ᱪᱤ ᱚᱠᱚᱱ ᱠᱚᱬ ᱨᱮ ᱢᱮᱸᱰᱚ ᱦᱚ ᱥᱩᱭᱥᱟᱭᱤᱰ ᱛᱟᱱᱟ᱾ ᱟᱸᱰᱚ ᱟᱵᱚ ᱵᱷᱟᱨᱚᱛ ᱨᱮ NCERT ᱨᱮᱭᱟᱜ ᱨᱤᱯᱳᱨᱴ ᱵᱚ ᱱᱮᱞᱮ ᱨᱮᱫᱚ ᱞᱟᱜᱽᱵᱷᱟᱜᱽ 450 ᱠᱮᱥᱮᱥ ᱢᱩᱥᱤᱝ ᱫᱤᱱ ᱨᱮ ᱥᱩᱭᱥᱟᱭᱤᱰ ᱨᱮᱭᱟᱜ ᱨᱤᱯᱳᱨᱴᱚᱜ ᱛᱟᱱᱟ᱾ ᱟᱹᱞᱤᱧ ᱫᱚ ᱢᱮᱸᱰᱚ ᱥᱟᱭᱠᱤᱭᱟᱴᱨᱤᱥᱴ ᱪᱤ mental health expert doctor ᱫᱚ ᱠᱟ ᱛᱟᱱᱟᱞᱤᱧ, ᱢᱮᱱᱫᱚ ᱟᱹᱞᱤᱧ ᱯᱟᱲᱟᱣ ᱛᱟᱱ ᱥᱚᱢᱚᱭ ᱨᱮ ᱟᱞᱮᱭᱟᱜ ᱵᱚᱦᱤ ᱥᱟᱭᱠᱳᱞᱚᱡᱤ ᱟᱸᱰᱚ ᱥᱳᱥᱟᱞ ᱥᱟᱭᱮᱱᱥ ᱛᱮ ᱯᱟᱲᱟᱣ ᱠᱮᱛᱮ ᱡᱟᱞᱤᱧ ᱟᱫᱟ ᱟᱠᱟᱫᱟ, ᱮᱥᱩ ᱯᱩᱨᱮ ᱮᱠᱥᱯᱟᱨᱴ ᱠᱚᱣᱟᱜ ᱥᱮᱥᱚᱱᱥ ᱮᱴᱮᱱᱰ ᱠᱮᱛᱮ ᱪᱤ ᱱᱤᱭᱩᱡᱽ ᱨᱤᱯᱳᱨᱴ ᱠᱚ ᱱᱮᱞ ᱠᱮᱛᱮ ᱡᱟᱞᱤᱧ ᱟᱫᱟ ᱟᱠᱟᱫᱟ, ᱮᱱ ᱦᱤᱥᱟᱹᱵ ᱛᱮ ᱛᱚᱛᱛᱷᱚ ᱞᱤᱧ ᱡᱟᱜᱟᱨᱮ ᱛᱟᱱᱟ᱾ ᱢᱮᱸᱰᱚ ᱦᱚ ᱪᱤᱢᱛᱮᱝ ᱟᱭᱟᱜ ᱡᱤᱵᱚᱱᱮ ᱤᱫᱤᱭᱮ, ᱟᱸᱰᱚ ᱟᱵᱚ ᱯᱮ ᱛᱮ ᱪᱤᱠᱮᱱ ᱯᱨᱤᱵᱷᱮᱱᱥᱚᱱ ᱵᱚ ᱤᱫᱤ ᱫᱤᱭᱮ, ᱮᱱ ᱵᱤᱥᱚᱭ ᱛᱮ ᱵᱚ ᱡᱟᱜᱟᱨᱮᱭᱟ᱾ ᱮᱱ ᱵᱷᱤᱛᱨᱤ ᱛᱮ ᱪᱤᱢᱮᱝ ᱠᱟᱨᱚᱱ ᱦᱚᱵᱟᱣ ᱛᱟᱱᱟ, ᱢᱮᱸᱰᱚ ᱦᱚ ᱮᱥ ᱯᱩᱨᱮ ᱤᱜᱳᱥᱴᱤᱠ ᱠᱟᱡᱤ ᱨᱮᱫᱚ ᱚᱦᱚᱝᱠᱟᱨ ᱛᱤᱭᱚ ᱠᱚ ᱜᱚ ᱮᱱ ᱛᱟᱱᱟ᱾ ᱥᱚᱢᱡᱷᱟᱣ ᱞᱟᱜᱮᱫ ᱵᱚ ᱡᱟᱜᱟᱨᱮ ᱨᱮᱫᱚ ᱪᱤᱢᱮᱝ ᱦᱚ ᱠᱚ ᱱᱤᱡᱚ ᱠᱚᱠᱚ ᱩᱲᱩᱱᱮ ᱡᱮ ᱟᱧᱮ ᱛᱮ ᱟᱸᱰᱚ ᱚᱠᱚᱭ᱾ ᱮᱱᱠᱟ ᱩᱲᱩᱜ ᱨᱤᱠᱮ ᱛᱮᱭᱟᱜ ᱫᱚ ᱡᱚᱠᱟ ᱵᱷᱚᱭᱚᱝᱠᱚᱨ ᱜᱮᱭᱟ᱾ ᱪᱤᱱᱟᱜ ᱪᱤ ᱤᱱᱠᱩ ᱪᱤᱢᱛᱮᱝ ᱦᱟᱨ ᱪᱤ ᱨᱤᱡᱮᱠᱥᱚᱱ ᱨᱮᱭᱟᱜ ᱥᱟᱢᱱᱟ ᱠᱚ ᱠᱚᱨᱟᱣᱮᱭᱟ, ᱥᱟᱫᱷᱟᱨᱚᱱ ᱛᱚᱨ ᱛᱮ ᱤᱱᱟ ᱠᱟᱠᱚ ᱜᱨᱚᱦᱚᱬ ᱫᱟᱭᱮ᱾ ᱮᱱᱫᱚ ᱟᱠᱚᱣᱟᱜ ᱤᱜᱳ ᱤᱢᱤᱱ ᱯᱩᱨᱮ ᱴᱟᱭᱤᱱᱮ ᱡᱮ ᱟᱠᱚ ᱦᱟᱨᱮ ᱛᱮ ᱚᱯᱮᱠᱷᱟ ᱜᱚ ᱮᱱ ᱛᱮᱭᱟᱜ ᱠᱚ ᱥᱟᱞᱟᱭᱟ᱾ ᱟᱸᱰᱚ ᱢᱮᱸᱰᱚ ᱠᱟᱨᱚᱱ ᱵᱚ ᱡᱟᱜᱟᱨᱮ ᱨᱮᱫᱚ ᱯᱷᱤᱱᱟᱱᱥᱤᱭᱟᱞ ᱠᱨᱟᱭᱥᱤᱥ, ᱯᱚᱭᱥᱟ ᱯᱚᱛᱚᱨ ᱚᱵᱷᱟᱵ ᱛᱤᱭᱚ ᱮᱥᱩ ᱦᱚ ᱠᱚ ᱱᱤᱡᱚᱨ ᱡᱤᱵᱚᱱ ᱠᱚ ᱤᱫᱤᱭᱮ᱾ ᱟᱵᱚ ᱮᱥᱩ ᱥᱚᱢᱚᱭ ᱨᱮ ᱱᱤᱭᱩᱡᱽ ᱯᱮᱯᱟᱨ ᱠᱚᱨᱮ ᱵᱚ ᱱᱮᱞ ᱟᱠᱟᱫ ᱪᱟᱹᱥᱤ ᱟᱛᱢᱚᱦᱚᱛᱭᱟ᱾ ᱤᱱᱟ ᱫᱚ ᱪᱤᱢᱛᱮᱝ ᱟᱠᱚ ᱪᱟᱥ ᱞᱟᱜᱮᱫ ᱪᱤ ᱟᱠᱚᱣᱟᱜ ᱵᱟᱠᱤ ᱡᱟᱱ ᱚᱥᱩᱵᱤᱫᱷᱟ ᱞᱟᱜᱮᱫ ᱨᱩᱬ ᱠᱚ ᱤᱫᱤᱭᱟᱠᱟᱫ, ᱢᱮᱱᱫᱚ ᱮᱱᱟ ᱨᱩᱬ ᱠᱟᱠᱚ ᱯᱚᱨᱤᱥᱳᱫᱷ ᱫᱟᱭ ᱞᱟᱜᱮᱫ ᱫᱚ ᱱᱤᱡᱚᱨ ᱡᱤᱵᱚᱱ ᱠᱚ ᱤᱫᱤᱭᱮ᱾ ᱟᱛᱢᱚ ᱥᱚᱵᱷᱤᱢᱟᱱ ᱫᱚ ᱵᱩᱜᱤᱱ ᱠᱟᱡᱮ ᱛᱮᱱᱮ, ᱢᱮᱱᱫᱚ ᱟᱛᱢᱚ ᱥᱚᱵᱷᱤᱢᱟᱱ ᱞᱟᱜᱮᱫ ᱱᱤᱡᱚᱨ ᱡᱤᱵᱚᱱ ᱤᱫᱤ ᱛᱮᱭᱟᱜ ᱫᱚ ᱠᱟ ᱴᱷᱤᱠᱮ᱾ ᱟᱠᱚ ᱥᱟᱫᱷᱟᱨᱚᱱ ᱯᱚᱭᱥᱟ ᱯᱚᱛᱚᱨ ᱞᱟᱜᱮᱫ ᱜᱮ ᱫᱟᱠᱚ ᱡᱤᱵᱚᱱ ᱠᱚ ᱮᱢᱮ ᱛᱟᱱᱟ, ᱢᱮᱱᱫᱚ ᱮᱱᱟ ᱪᱮᱱᱟᱜ ᱟᱠᱚᱣᱟᱜ ᱚᱣᱟᱜ ᱨᱮᱱ ᱦᱚ ᱠᱚ ᱦᱚᱱ ᱵᱩᱲᱤ ᱠᱚ ᱟᱢᱵᱨᱚᱵᱚᱜ ᱟᱠᱚ, ᱮᱱᱠᱟ ᱩᱲᱩᱜ ᱠᱮᱛᱮ ᱱᱤᱡᱚᱨ ᱡᱤᱵᱚᱱ ᱠᱟ ᱤᱫᱤ ᱛᱮᱭᱟᱜ ᱠᱟᱡᱮ᱾ ᱟᱸᱰᱚ ᱢᱮᱸᱰᱚ ᱢᱩᱠᱷᱭᱚ ᱠᱟᱨᱚᱱ, ᱱᱤᱱᱟ ᱫᱚ ᱥᱟᱫᱷᱟᱨᱚᱱ ᱛᱚᱨ ᱨᱮ ᱟᱵᱚ ᱭᱩᱛᱷ ᱠᱚ ᱛᱟᱜ ᱨᱮ ᱱᱮᱞᱚᱜᱼᱟ᱾ ᱥᱳᱥᱤᱭᱟᱞ ᱥᱮᱢ, ᱚᱠᱟᱱᱟ ᱪᱤ ᱦᱚ ᱠᱚᱣᱟᱜ ᱠᱟᱡᱤ ᱠᱚᱴᱟᱨ ᱜᱤᱭᱩ ᱵᱚᱨᱚᱛᱮ᱾ ᱦᱚ ᱠᱚᱣᱟᱜ ᱯᱟᱭᱴᱤ ᱫᱚ ᱦᱚᱵᱟᱣᱚᱜ ᱛᱟᱱᱟ ᱠᱟᱡᱤ ᱛᱮᱭᱟᱜ᱾ ᱟᱠᱚ ᱵᱩᱜᱤᱱᱮᱜ ᱯᱟᱭᱴᱤ ᱨᱮᱭᱚ ᱠᱚ ᱠᱟᱡᱤ, ᱠᱷᱟᱨᱟᱯᱟᱜ ᱯᱟᱭᱴᱤ ᱨᱮᱭᱚ ᱠᱚ ᱠᱟᱡᱤ ᱜᱮᱭᱟ᱾ ᱥᱚᱢᱚᱭ ᱥᱚᱢᱚᱭ ᱨᱮᱫᱚ ᱯᱩᱨᱮ ᱜᱮ ᱠᱟᱡᱤ ᱠᱚᱴᱟᱨ ᱠᱚᱠᱚ ᱮᱢᱮ ᱜᱮᱭᱟ᱾ ᱢᱮᱱᱫᱚ ᱟᱠᱚᱣᱟᱜ ᱠᱟᱡᱤ ᱵᱚᱨᱚᱛᱮ ᱪᱤ ᱜᱤᱭᱩ ᱠᱚᱴᱟᱨ ᱵᱚᱨᱚᱛᱮ ᱱᱤᱡᱚᱨᱟᱜ ᱤᱢᱤᱱ ᱢᱩᱞᱞᱚᱵᱟᱱ ᱡᱤᱵᱚᱱ ᱠᱟ ᱤᱫᱤ ᱛᱮᱭᱟᱜ ᱫᱚᱨᱠᱟᱨ᱾ Ando mido mukhyo somosya lekate bu nel daiye emotional dependent. Enao abu youth ko tare pure neloa. Ena do asara apasara somoy re esu juwen seped hapunum ko ko uduye, ni judi aña jibon juri kai baine, endo añ goena mente. Ako uduy tia dorkar, okoy lagid ko goen tana, ini do ando mido juri namure daiye. Mendo, jonom ken enga apu do, am likan ando mido hon do kako namure daiye. Ando uduy dorkar je, am nijor jibonem emke re, jonom ken enga apu lo, uaren baki ho ko chimen chilke ko dukuwe, enenkan udu ko udu kete, mido ho lagid jibon ka eme dorkar. Ondhobiswas tiyo esu ho ko nijor jibon ko eme tana. Udahoron leka bu nele redo, 2018 Delhi case, okon re 11 jon riya mido imin rasa poribar, ondhobiswas re huju kete, 7 din lagid, akowa jibon ondhokar te ko idi kida. Enka ge esu rokom rokom riya karon lagid esu ho nijor jibon ko idiye, mendo nijor jibon idi tiya do somosya riya somadhan katana. Kajiye ko je enkan okon somosya bano, okona riya somadhan bano. To expectation jodi abu pure bu rikiye tana, asa jodi abu imin marang bu rikiye tana, endo mise mise rejection ando failure lagid do nije mentally prepare tain tiya dorkar. Esu ho bhobishyot lagid taka poisa raka rikiye tiya bu uduy leka, abu abuye jibon re chimeng enkan juri ko bu rike kowa, okoy tare abu abuye mon kaji ka songkoch kete bu jagar daike. Times of India riya mido report bu nele redo, adawa je kuihon opekkha kuahon kowa atmohotya songkha pure. Chinashi, kuihon ko do sadharonoto mon kaji ko kaj diye, mendo kuahon ko esu sohoj te akowa mon riya kaji kako jagar daiye. Chhatro chhatri kowa atmohotya songkha yo esu pure mena, lagbhag 35 to case musing din re report oa. Okonachi karon hoba otana exam peer pressure. Padhao ando porikha borote esu hon ko nijor jibon ko idiye. Bapa ma ko somjhao tiya dorkar, sabin hon ko do 80-90% mark rike lagid do kako bai kana. Chimeng hon ko do akowa creativity skill tayoa, endo sabin imteng hon ko porikha re bugin mark agui lagid ka pressure ko tiya dorkar. Esu hon ko porikha re pure mark ka agui lagid, chi kako agu dai lekan boro lagid tege ko nijor jibon ko idiye. Do en hisab tege abu hon ko enka jagar ko tiya dorkar je ako akowa mon kaji khola kholi bhab re ko jagar daike. Hon ko jodi padhao re thik bang kowe, endo ako okon khetro re rasa mena chi okon khetro re ako thik mena kowa, ena lagid protsahon ema ko tiya dorkar. Boho hasu, kata hasu, lai hasu lekan bemar leka ᱥᱚᱢᱚᱭ ᱩᱡᱩᱭ ᱠᱟᱱᱟ ᱢᱚᱱ ᱨᱮᱭᱟᱜ ᱵᱮᱢᱟᱨ ᱩᱨᱩᱢᱮ ᱛᱮᱭᱟᱜ᱾ ᱱᱟ ᱥᱚᱢᱚᱭ ᱨᱮᱫᱚ ᱢᱚᱱ ᱨᱮᱭᱟᱜ ᱵᱮᱢᱟᱨ ᱜᱮ ᱥᱟᱵᱮ ᱠᱚᱭᱛᱮ ᱢᱟᱨᱟᱝ ᱵᱮᱢᱟᱨ ᱢᱮᱱᱛᱮ ᱰᱟᱠᱛᱚᱨ ᱠᱚᱠᱚ ᱠᱟᱡᱤᱭᱮ᱾ ᱟᱵᱩ ᱟᱫᱟᱭ ᱛᱮᱭᱟᱜ ᱡᱚᱨᱩᱨᱤ, ᱟᱵᱩᱣᱮ ᱦᱚᱢᱚ ᱫᱚ ᱢᱚᱱ ᱨᱮᱭᱟᱜ ᱛᱟᱱᱟᱝ ᱦᱤᱥᱟᱹᱵ ᱛᱮᱜᱮ ᱪᱟᱹᱞᱩ ᱟᱠᱟᱱᱟ᱾ ᱮᱱᱟ ᱢᱮᱱᱛᱮ ᱢᱚᱱ ᱨᱮᱭᱟᱜ ᱵᱮᱢᱟᱨ ᱫᱚ ᱠᱟ ᱱᱮᱞ ᱵᱟᱜᱮ ᱛᱮᱭᱟᱜ ᱫᱚᱨᱠᱟᱨ᱾ ᱢᱚᱱ ᱨᱮ ᱡᱩᱫᱤ ᱮᱥᱩ ᱫᱩᱠᱩ ᱪᱤ ᱜᱚᱮᱱ ᱞᱮᱠᱟᱱ ᱩᱲᱩ ᱦᱩᱡᱩᱜ ᱛᱮᱱᱮ, ᱮᱱᱫᱚ ᱮᱥᱩ ᱨᱟᱥᱟᱱ ᱫᱩᱨᱮᱝ ᱠᱚ ᱢᱮᱱᱟᱜ, ᱮᱱᱠᱟᱱ ᱫᱩᱨᱮᱝ ᱠᱚ ᱵᱚ ᱟᱭᱩᱢᱮᱠᱟ ᱦᱚ ᱠᱚ ᱛᱟᱞᱟ ᱨᱮᱵᱚ ᱛᱟᱭᱤᱱᱮ᱾ ᱥᱟᱵᱮ ᱠᱚᱭᱛᱮ ᱵᱟᱬᱤᱭᱮᱱ ᱦᱚᱨᱟ ᱫᱚ ᱱᱤᱡᱮ ᱠᱚ ᱱᱤᱡᱮ ᱡᱟᱱ ᱯᱟᱭᱴᱤ ᱨᱮ ᱵᱮᱥᱛᱚ ᱠᱮᱛᱮ ᱵᱚ ᱨᱤᱠᱮᱱᱟ᱾ YouTube ᱠᱚᱨᱮ ᱮᱥᱯᱩᱨᱮ motivational video ᱱᱟᱢᱩᱟ, ᱤᱱᱟ ᱠᱚᱵᱚ ᱱᱮᱞ ᱠᱮᱛᱮ ᱢᱚᱱ ᱨᱮ ᱥᱟᱱᱛᱤ ᱵᱚ ᱨᱤᱠᱮᱭᱮᱛᱟ᱾ ᱟᱸᱰᱚ ᱡᱟᱯᱟ ᱨᱮ ᱡᱩᱫᱤ ᱢᱚᱱ ᱠᱟᱡᱮ ᱡᱟᱜᱟᱨᱮ ᱞᱟᱜᱮᱫ ᱡᱩᱲᱤ ᱵᱟᱝ ᱠᱚᱣᱟ, ᱮᱱᱫᱚ ᱟᱵᱩ ᱥᱚᱨᱠᱟᱨ ᱯᱟᱭᱛᱮ ᱢᱮᱰᱚ helpline number ᱡᱟᱹᱨᱤ ᱠᱟᱱᱟ, ᱮᱱ helpline number ᱨᱮ call ᱠᱮᱛᱮ ᱵᱚ ᱡᱟᱜᱟᱨ ᱫᱟᱭᱮ᱾ ᱱᱚᱢᱵᱚᱨ screen ᱨᱮᱵᱚ ᱱᱮᱞ ᱫᱟᱭᱮ᱾ ᱡᱤᱵᱚᱱ ᱫᱚ ᱮᱥᱩ ᱢᱩᱞᱭᱚᱵᱟᱱ ᱜᱮᱭᱟ, ᱤᱱᱟ ᱩᱲᱩ ᱨᱤᱠᱮ ᱛᱮᱭᱟᱜ ᱫᱚᱨᱠᱟᱨ᱾ ᱡᱩᱫᱤ ᱩᱲᱩ ᱠᱟ ᱦᱩᱡᱩᱜ ᱛᱮᱱᱮ, ᱮᱱᱫᱚ ᱢᱤᱥᱮ ᱞᱮᱠᱟ ᱰᱟᱠᱛᱚᱨ ᱠᱷᱟᱱᱟ ᱦᱚᱱᱚᱨ ᱦᱩᱡᱩᱜ ᱠᱮᱛᱮ ᱱᱮᱞᱮ ᱛᱮᱭᱟᱜ ᱫᱚᱨᱠᱟᱨ᱾ ᱚᱠᱚᱱ ᱨᱮᱵᱚ ᱱᱮᱞ ᱫᱟᱭᱮ, 80-90 ᱵᱚᱨᱥᱚ ᱨᱮᱱ ᱵᱩᱲᱮ ᱵᱩᱲᱤ ᱠᱚ ᱡᱟᱠᱮ ᱡᱤᱭᱮᱰᱮᱱ ᱞᱟᱜᱮᱫ ᱡᱤᱵᱚᱱ ᱞᱚ ᱠᱚ ᱞᱟᱲᱟᱭ ᱛᱮᱱᱮ, ᱟᱸᱰᱚ ᱟᱠᱚ ᱵᱟᱪᱟᱣ ᱠᱚ ᱞᱟᱜᱮᱫ ᱰᱚᱠᱴᱚᱨ ᱠᱚ ᱤᱢᱤᱱ ᱠᱩᱨᱩᱢᱩᱴᱩ ᱠᱚ ᱟᱪᱩ ᱠᱟᱱᱚᱜᱼᱟ᱾ ᱢᱮᱸᱰᱚ ᱦᱚᱱ ᱱᱟᱢᱟ ᱡᱤᱵᱚᱱ ᱮᱢᱟᱭ ᱞᱟᱜᱮᱫ, ᱱᱮᱱ ᱫᱤᱥᱩᱢ ᱛᱮ ᱟᱹᱜᱩᱭ ᱞᱟᱜᱮᱫ, ᱢᱮᱸᱰᱚ ᱮᱸᱜᱟ ᱪᱤᱢᱤᱱ ᱠᱚᱥᱴᱚ ᱥᱟᱛᱤᱝᱤᱭᱟ, ᱤᱱᱟ ᱟᱵᱩ ᱢᱚᱱ ᱨᱮ ᱩᱲᱩ ᱨᱤᱠᱮ ᱛᱮᱭᱟᱜ ᱫᱚᱨᱠᱟᱨ᱾ ᱟᱫᱚ ᱤᱢᱤᱱ ᱠᱚᱥᱴᱚ ᱛᱮ ᱱᱟᱢᱟᱠᱟᱱ ᱡᱤᱵᱚᱱ ᱤᱢᱤᱱ ᱥᱚᱦᱚᱡ ᱛᱮ ᱠᱟ ᱵᱟᱜᱮ ᱛᱮᱭᱟᱜ ᱫᱚᱨᱠᱟᱨ᱾